ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓟꓵ ꓕꓲ ꓟꓴ ꓗꓪ ꓔꓬ ꓟ ꓠꓲ ꓠꓹ ꓟ ꓐ ꓟ ꓬꓲꓼ ꓤ ꓠꓬꓲ ꓤ ꓐꓴ ꓮꓽ ꓙꓵ ꓢꓴ ꓕꓲ ꓧꓪ ꓧꓪ ꓐꓰ ꓐꓰ ꓩꓴ ꓠꓹ ꓥꓳ꓿ ꓠꓬꓲ ꓠꓬꓲ ꓠꓽ ꓛꓳꓼ ꓠꓬꓲ ꓗꓪ ꓗꓪ ꓙ ꓪ ꓠꓽ ꓔ ꓟ ꓬꓲ ꓕꓲ ꓟꓳ ꓕꓲ ꓧꓶ ꓕꓲ ꓢꓲ ꓙ ꓟꓳ ꓙ ꓩꓴ ꓠꓹ ꓥꓳ꓿ ꓢꓲ ꓫꓬ ꓕꓳ ꓶ ꓝꓲ ꓓꓵ ꓕꓽ ꓟ ꓕꓲ ꓒ ꓪ ꓔꓲ ꓢꓲ ꓙ ꓟꓳ ꓙ ꓖꓶ ꓟꓴ ꓘꓳ ꓒꓳ ꓙꓱ ꓟꓴ ꓖꓪ ꓡꓳ ꓫꓴ ꓐꓴ ꓥ ꓡꓳ꓿ ꓓ ꓪꓴ ꓠꓬ ꓢꓲ ꓫꓬ ꓕꓳ ꓶ ꓝꓲ ꓓꓵ ꓕꓽ ꓟ ꓔꓲ ꓥꓯ ꓕꓲ ꓒ ꓙꓳ ꓢꓯꓼ ꓛꓪ ꓔ ꓗꓪ ꓐꓰ ꓦ ꓢꓰ ꓪ ꓖꓶ ꓡ ꓥꓳ꓿ ꓬꓲꓼ ꓤ ꓠꓬꓲ ꓤ ꓐꓴ ꓢ ꓠꓯ ꓠꓬ ꓜꓲ ꓢꓴ ꓪ ꓔꓲ ꓘꓵꓽ-ꓢꓲ-ꓔꓴ ꓪ ꓔꓲ ꓑꓮꓲ ꓓꓽ ꓟ ꓥ ꓡꓳ꓿ ꓗꓳ ꓣꓴ ꓞꓳ ꓗꓳ ꓠꓯꓸ ꓗꓳ ꓗꓪ ꓢ ꓠꓯ ꓠꓬ ꓬꓲ ꓟꓶ ꓡꓴ ꓬꓰ ꓕꓲ ꓠꓽ ꓟ ꓥ ꓡꓳ꓿ ꓢ ꓠꓯ ꓕꓲ ꓠꓽ ꓟ ꓖꓳ ꓡꓱ ꓠꓬ ꓡ ꓠꓹ ꓟ ꓕꓲ ꓠꓽ ꓗꓪ ꓐꓰ ꓮ ꓪꓯꓸ ꓔꓴ ꓐꓰ ꓐꓯ ꓟ ꓢꓲ ꓒꓽ ꓬꓰ-ꓢꓴ ꓟꓲ ꓠꓯ ꓗꓪ ꓞꓲ ꓡ ꓟ ꓘꓵꓽ-ꓢꓲ-ꓟ ꓑꓮꓲ ꓐꓱ ꓶ ꓜꓽ ꓖꓶˍ ꓟ ꓮ ꓪꓯꓸ ꓔꓴ ꓦꓬꓼ ꓠꓬꓲ ꓞꓲ ꓡ ꓥꓳ꓿ ꓢ ꓠꓯ ꓠꓬ ꓜꓲ ꓢꓴ ꓪ ꓔꓲ ꓑꓮꓲ ꓔꓯ ꓬꓰˍ ꓟ ꓥ ꓡꓳ꓿ ꓑꓮꓲ ꓕꓲ ꓟ ꓔꓯ ꓕꓲ ꓘꓳꓼ ꓡꓱꓸꓼ ꓘꓳꓼ ꓗꓪ ꓬꓲ ꓟꓶ ꓕꓲ ꓠꓽ ꓟ ꓗꓷ ꓔ ꓟ ꓠꓬ ꓬꓲ ꓬꓰ ꓢꓲ ꓙꓳˍ ꓡꓳ꓿ ꓢꓲ ꓒꓽ ꓬꓰ-ꓢꓴ ꓠꓬ ꓪ ꓔꓲ ꓥ ꓡꓳ꓿ ꓪ ꓔꓲ ꓕꓯꓽ ꓢꓲ ꓗꓪ ꓪ ꓔꓲ ꓮꓽ ꓙꓵ ꓟꓳ ꓕꓯꓽ ꓢꓲ ꓗꓪ ꓪ ꓔꓲ ꓥ ꓡꓳ ꓐꓯˍ ꓟ ꓣꓳ ꓔꓯ ꓢꓷꓸ ꓡꓰ ꓝꓲˍ ꓟ ꓐꓰ ꓣꓳ ꓤꓲ ꓗꓪ ꓚꓵ ꓚꓵ ꓢꓲ ꓒꓽ ꓬꓰ-ꓢꓴ ꓠꓬ ꓣꓳ ꓪ ꓔꓲ ꓥ ꓡ꓿ ꓬꓲ ꓡꓰ ꓙꓵꓽ ꓞꓹ ꓟ ꓬꓲ ꓡꓰ ꓚꓰꓹ ꓔ ꓟ ꓬꓲ ꓡꓰ ꓠꓲꓹ ꓫꓵˍ ꓟ ꓔꓯ ꓣꓳ ꓬꓰ ꓔꓬ ꓡ꓿ ꓣꓳ ꓠꓬ ꓬꓲ ꓔꓯ ꓪ ꓔꓲ ꓖꓶ ꓬꓰ ꓔꓬ ꓡ꓿ ꓥ ꓠꓬ ꓣꓳ ꓠꓬ ꓣꓳ ꓚꓲ ꓛꓬ ꓣꓳ ꓚꓲ ꓛꓬ ꓪ ꓔꓲ ꓣꓱꓽ ꓢꓲ ꓢꓲ ꓒꓽ ꓬꓰ-ꓢꓴ ꓔꓯ ꓙꓵꓽ ꓔꓬ ꓡ ꓐꓯˍ ꓟ ꓔꓯ ꓣꓳ ꓓꓵꓽ ꓙꓽ ꓠꓬꓲ ꓓꓴ ꓥ ꓡꓳ꓿ ꓢ ꓠꓯ ꓗꓪ ꓣꓳ ꓠ ꓠꓹ ꓪ ꓟ ꓢꓲ ꓛꓬ ꓕꓳ ꓶ ꓥ ꓟꓲ ꓡꓴꓽ ꓘꓹ ꓕꓳ ꓶ 23 ꓕꓱ 35 ꓝꓲꓸ ꓗꓪ ꓐꓰ 43 ꓝꓲꓸ ꓗꓪ ꓞꓲ ꓥ ꓡꓳ꓿ ꓟꓸ ꓟꓲ ꓕꓳ ꓶ ꓔꓯ ꓣꓳ ꓧꓶꓸ ꓕꓯ ꓠ ꓠꓹ ꓓꓴ ꓬꓰ ꓡꓯ꓿ ꓑꓸ ꓫꓬꓼ ꓐꓴ ꓠꓬ ꓖꓳ ꓗꓪ ꓦꓰꓼ ꓢꓲ ꓡꓳꓸ ꓔꓬ ꓡꓳ꓿ ꓢꓲꓽ ꓒ ꓐꓴˍ ꓟꓲ ꓬꓲ ꓔꓯ ꓪꓽ ꓫꓱꓹ ꓢꓲ ꓢꓳꓸ ꓫꓬꓼ ꓟꓬ ꓠꓽ ꓬꓲ ꓚꓴˍ ꓡꓳ꓿ ꓬꓲ ꓠꓬ ꓪꓴ-ꓢ ꓡꓰ ꓢꓲ ꓔ ꓟ ꓜꓲ ꓢꓴ ꓥ ꓐꓷˍ ꓠꓬ ꓬꓲ ꓚꓲ ꓛꓬ ꓫꓬꓼ ꓟꓬ ꓔꓯ ꓚꓴꓸ ꓝꓲ ꓐꓯˍ ꓡꓳ꓿ ꓟꓯꓼ ꓒ ꓐꓴˍ ꓟꓲ ꓬꓲ ꓔꓯ ꓤꓲꓽ ꓢꓲ ꓬꓲ ꓚꓱꓹ ꓔꓯꓹ ꓡ ꓢꓲ ꓠꓬꓲ ꓠꓴ ꓠꓬ ꓬꓴ-ꓓ ꓡ ꓞꓳ ꓪ ꓔꓲ ꓥ ꓠꓬ ꓠꓴ ꓚꓲ ꓛꓬ ꓔꓯ ꓚꓱꓸ ꓟꓴꓽ ꓐꓯˍ ꓡꓳ꓿ ꓬꓰ-ꓢꓴ ꓪꓴꓸ ꓓꓵ ꓗꓪ ꓕꓱ ꓟ ꓠꓬ ꓬꓴ-ꓓ ꓡ ꓞꓳ ꓪ ꓔꓲ ꓥ ꓡꓳ ꓐꓰ ꓐꓳ ꓔ ꓡꓳ꓿ ꓖꓳ ꓗꓪ ꓥꓳ ꓞꓹ ꓟ ꓛ ꓢꓴ ꓕꓲ ꓣꓳˍ ꓟꓲ ꓬꓲ ꓔꓯ ꓤꓲꓽ ꓢꓲ ꓠꓴ ꓠꓬ ꓜꓲ ꓢꓴ ꓟꓽ ꓥ ꓡ꓿ ꓠꓴ ꓚꓲ ꓛꓬ ꓐꓰ ꓥꓪ ꓠꓴꓽ ꓔꓯ ꓚꓱꓸ ꓡꓯ ꓐꓯˍ ꓡꓳ꓿ ꓛ ꓢꓴ ꓠꓲꓹ ꓐꓯ ꓕꓲ ꓣꓳ ꓠꓬ ꓬꓲ ꓔꓯ ꓕꓼ ꓢꓲ ꓣꓳ ꓠꓽ ꓛ ꓒꓵꓽ ꓕꓲ ꓡꓰꓹꓼ ꓟꓶ ꓢꓴ ꓥ ꓡꓳ꓿ ꓪꓴ-ꓢ ꓔꓯ ꓠꓴ ꓟꓽ ꓙꓳ ꓡ꓿ ꓣꓳ ꓠꓽ ꓣꓳ ꓬꓰ ꓗꓷ ꓟ ꓐꓰ ꓕꓲ ꓡꓰꓹꓼ ꓔꓱꓹ ꓜꓳꓽˍ ꓟ ꓐꓯ ꓟꓴ ꓛꓬ ꓒꓵꓽ ꓟꓶ ꓜꓲꓼ ꓙꓳ ꓢꓴ ꓥ ꓡꓳ꓿ ꓖꓳ ꓡꓱ ꓥ ꓟꓲ ꓡ ꓞꓳ ꓕꓲ ꓣꓳ ꓠꓽ ꓟꓽ ꓜꓲ ꓟ ꓮꓸ ꓫꓵˍ ꓟꓲ ꓟꓽ ꓬꓰ ꓠꓬꓲ ꓐꓯ ꓖꓶˍ ꓡꓳ꓿ ꓖꓳ ꓡꓱ ꓢꓲ ꓬꓲ ꓡꓰ ꓬꓰ-ꓢꓴ ꓠꓴ ꓗꓴꓷꓼ ꓟꓶ ꓡꓰ ꓢꓲ ꓬꓯꓼ ꓡ ꓕꓯ ꓥꓪ ꓔꓯ ꓕꓽ ꓟꓲ ꓡꓰ ꓐꓯˍ ꓡꓳ꓿ ꓖꓳ ꓡꓱ ꓠꓬ ꓬꓰ-ꓢꓴ ꓡꓰ ꓬꓲ ꓔꓯ ꓠꓴ ꓔꓯ ꓥꓪ ꓔꓱꓹ ꓔꓱꓹꓼ ꓐꓯ ꓖꓶˍ ꓠꓬꓲ ꓠꓬꓲꓸ ꓠꓬꓲ ꓠꓴ ꓠꓬ ꓥꓪˍ ꓐꓰ ꓕꓲ ꓪꓽ ꓑ-ꓣ-ꓓꓲ ꓗꓪ ꓔꓬ ꓟꓶ ꓥꓳ ꓐꓯ ꓖꓶˍ ꓡꓳ꓿ ꓕꓲ ꓟ ꓠꓬ ꓢ ꓠꓯ ꓜꓲ ꓢꓴ ꓪ ꓔꓲ ꓑꓮꓲ ꓗꓪ ꓣꓳ ꓵ ꓠ ꓔ ꓟ ꓢꓲ ꓫꓬ ꓕꓳ ꓥ ꓡꓳ꓿ ꓟꓸ ꓟꓲ ꓕꓳ ꓘꓳ ꓗꓪ ꓣꓳ ꓡꓳꓸ ꓠꓬꓲˍ ꓕꓯ ꓟꓲ ꓠꓯ ꓐꓴ ꓓꓵꓽ ꓙˍ ꓟ ꓪ ꓔꓲ ꓐꓰ ꓪꓴ-ꓢ ꓠꓲꓹ ꓡꓶꓽ ꓙꓳˍ ꓟ ꓪ ꓔꓲ ꓠꓬ ꓟꓽ ꓪꓽ ꓮ ꓟ ꓣꓳ ꓢꓷꓸˍ ꓡꓳ꓿ ꓢꓲ ꓫꓬ ꓕꓳ ꓗꓪ ꓣꓳ ꓐ ꓙꓽˍ ꓟ ꓡꓰ ꓐꓰ ꓢꓲ ꓒꓽ ꓬꓰ-ꓢꓴ ꓪ ꓔꓲ ꓥ ꓡꓳ ꓐꓯ ꓕꓯ ꓬꓲ ꓪꓽ ꓠꓬ ꓤꓲꓻˍ ꓡꓳ꓿ ꓬꓲ ꓪꓽ ꓠꓬ ꓫꓸ ꓝꓲˍ ꓡꓳ꓿ ꓪꓽ ꓫꓱˍ ꓡꓳ꓿ ꓮꓸ ꓫꓵ ꓑꓶꓸ ꓓꓴ ꓥ ꓡ ꓐꓯ ꓠꓬ ꓪ ꓔꓲ ꓐꓯ ꓢꓲ ꓠꓬꓲ ꓬꓲ ꓚꓲ ꓛꓬ ꓡꓰ ꓬꓲ ꓚꓱꓹ ꓟꓽ ꓐ ꓡ꓾ ꓮꓽ ꓟ ꓡꓯꓸˍ ꓟꓲ ꓬꓲ ꓚꓱꓹ ꓟꓽ ꓐ ꓡ ꓐꓯ ꓢꓲ ꓠꓬꓲ ꓤꓲꓻ ꓔꓬ ꓡꓳ꓿ ꓟꓲ ꓠꓯ ꓞꓳ ꓤ ꓐꓱ ꓪ ꓔꓲ ꓐꓯ ꓟ ꓠꓬ ꓮꓽ ꓘꓶꓸ ꓪꓽ ꓠꓬꓲ ꓢꓴ ꓥ ꓡꓳ꓿ ꓙꓵꓽ ꓪ ꓙꓳ ꓢꓴ ꓥ ꓡꓳ꓿ ꓖꓳ ꓡꓱ ꓐꓯ ꓥ ꓟꓲ ꓟꓴꓽ ꓗꓪ ꓪ ꓔꓲ ꓠꓬ ꓮꓸ ꓫꓵ ꓙꓵꓽ ꓪ ꓟꓽ ꓙꓳ ꓟ ꓡꓰ ꓕꓲ ꓡꓰ ꓡꓯꓼ ꓐꓳ ꓔꓶꓸ ꓕꓯꓽ ꓢꓲ ꓗꓪ ꓢꓴ ꓡꓰ ꓫꓵꓼ ꓗꓷ ꓟ ꓟꓶ ꓡꓰꓳ ꓐꓯ ꓢꓲ ꓠꓬꓲ ꓬꓲ ꓪꓽ ꓠꓬ ꓤꓲꓻˍ ꓡꓳ꓿ ꓣꓳ ꓕꓱ ꓟ ꓔꓯ ꓓꓵꓽ ꓙ ꓠꓬꓲˍ ꓕꓯ ꓟꓴꓽ ꓗꓪ ꓪ ꓔꓲ ꓠꓬ ꓮꓸ ꓫꓵ ꓑꓶꓸ ꓓꓴ ꓕꓱ ꓡꓱ ꓐꓰ ꓙ ꓣꓳꓽˍ ꓟ ꓝꓮꓲ ꓠꓲꓹ ꓟ ꓫꓵˍ ꓟ ꓣꓳ ꓝꓴꓲ ꓮꓽ ꓙꓵ ꓔꓯ ꓟꓯꓼ ꓢꓲ ꓠꓬꓲ ꓕꓱ ꓡꓱ ꓬꓰˍ ꓡ ꓥ ꓡꓳ꓿ ꓬꓲꓼ ꓤ ꓠꓬꓲ ꓤ ꓐꓴ ꓟꓴꓽ ꓗꓪ ꓪ ꓔꓲ ꓠꓬ ꓠꓱ ꓠꓲꓹ ꓪ ꓔꓲ ꓥ ꓡꓳ꓿ ꓠꓱ ꓠꓲꓹ ꓪꓴ-ꓢ ꓥ ꓡꓳ꓿ ꓠꓱ ꓠꓲꓹ ꓫꓬꓼ ꓪꓽ ꓗꓪ ꓐꓯ ꓡꓰ ꓬꓲ ꓠꓬ ꓞꓳ ꓤ ꓔꓯ ꓙꓵꓽˍ ꓡꓳ꓿ ꓬꓲ ꓠꓬ ꓫꓬꓼ ꓪꓽ ꓟꓽ ꓙꓳ ꓫꓱꓽ ꓟꓽ ꓥ꓾ ꓫꓬꓼ ꓪꓽ ꓙꓳ ꓓꓰ ꓡꓰˍ ꓟ ꓟꓵꓽ ꓚꓰꓼ ꓟꓵꓽ ꓚꓰꓼ ꓢꓴ ꓥ ꓡꓳ꓿ ꓮꓸ ꓫꓵ ꓔꓯ ꓥ ꓟꓲ ꓬꓲ ꓐꓯ ꓘꓶꓽ ꓕꓲ ꓘꓶꓽ ꓐꓯ ꓕꓲ ꓘꓶꓽ ꓮꓽ ꓙꓵ ꓠꓬ ꓟꓶꓽ ꓬꓰ ꓘꓴˍ ꓡꓳ꓿ ꓬꓲ ꓔꓯ ꓫꓵꓽ ꓢꓴ꓾ ꓬꓲ ꓔꓯ ꓤꓲꓻ ꓢꓴ꓾ ꓬꓲ ꓔꓯ ꓫꓸ ꓝꓲꓸ ꓢꓴ ꓮꓽ ꓙꓵ ꓔꓯ ꓬꓲ ꓐꓯ ꓘꓶꓽ ꓕꓲ ꓘꓶꓽ ꓐꓯ ꓛꓵˍ ꓡꓳ꓿ ꓮꓽ ꓙꓵ ꓠꓬ ꓮꓸ ꓔꓳꓸ ꓛꓬꓼ ꓟꓵꓽ ꓗꓪ ꓓꓵꓽ ꓬꓰˍ ꓟ ꓬꓲ ꓬꓰ ꓐ ꓡ ꓡꓳ꓿ ꓫꓬꓼ ꓪꓽ ꓙꓳ ꓢꓴ ꓥ ꓡꓳ꓿ ꓖꓳ ꓡꓱ ꓐꓯ ꓥ ꓟꓲ ꓬꓲ ꓠꓬ ꓠꓲꓹ ꓟ ꓫꓵ ꓢꓲ ꓠꓱ ꓠꓲꓹ ꓣꓱꓽ ꓛꓰ ꓗꓪ ꓐꓰ ꓬꓲ ꓠꓬ ꓮꓽ ꓙꓵ ꓔꓯ ꓙꓵꓽ ꓠꓹ ꓟ ꓬꓰˍ ꓡꓳ꓿ ꓠꓱ ꓠꓲꓹ ꓗꓪ ꓐꓰ ꓡꓰ ꓧꓪꓸ ꓡꓰˍ ꓡꓳ꓿ ꓟꓽ ꓜꓲ ꓟ ꓔꓯ ꓜꓲꓻ ꓟ ꓗꓪ ꓐꓰ ꓧꓪꓸ ꓡꓰ ꓝꓲˍ ꓟ ꓥ ꓡꓳ꓿ ꓠꓱ ꓠꓲꓹ ꓙ ꓖꓴ ꓡꓰ ꓬꓲ ꓫꓱꓽ ꓢꓲ ꓠꓬꓲ ꓠꓱ ꓠꓲꓹ ꓪ ꓔꓲ ꓕꓲ ꓣꓳ ꓒꓬꓱꓼ ꓡ ꓡꓳ꓿ ꓬꓲ ꓫꓬꓼ ꓪꓽ ꓙꓳˍ ꓟ ꓔꓯ ꓬꓲ ꓟꓽ ꓣꓱꓽ꓾ ꓬꓲ ꓙꓵꓽ ꓪꓽ ꓙꓳˍ ꓟ ꓔꓯ ꓬꓲ ꓢꓲ ꓔꓯ ꓐꓬ ꓡꓰ ꓝꓲ ꓠꓹ ꓟ ꓬꓲ ꓟꓽ ꓬꓰ꓿ ꓠꓱ ꓠꓲꓹ ꓪꓴ-ꓢ ꓥ ꓟ ꓑꓶꓸ ꓓꓴ ꓠꓱ ꓠꓲꓹ ꓕꓲ ꓟ ꓡꓰ ꓟꓳꓸ ꓖꓶ ꓔꓲ ꓡꓳ꓿ ꓬꓲ ꓔꓯ ꓢꓴ ꓮ ꓡꓲ ꓐꓰ ꓤꓲꓻ ꓥ ꓟꓲ꓾ ꓮ ꓡꓲ ꓐꓰ ꓫꓸ ꓝꓲꓸ ꓥ ꓟꓲ꓾ ꓬꓲ ꓠꓬ ꓬꓲ ꓪ ꓔꓲ ꓥ ꓟ ꓬꓲ ꓪꓽ ꓐꓯˍ ꓟ ꓡꓰ ꓐꓰ ꓬꓲ ꓟꓽ ꓛꓵ꓿ ꓬꓲ ꓠꓬ ꓪꓴ-ꓢ ꓤ ꓔꓲ ꓥ ꓟ ꓬꓲ ꓢꓷꓸˍ ꓡꓳ꓿ ꓖꓳ ꓡꓱ ꓠꓬꓲ ꓣꓳ ꓟꓸ ꓟꓲ ꓕꓱ ꓟ ꓗꓪ ꓐꓰ ꓣꓳ ꓡꓳꓸ ꓠꓬꓲˍ ꓕꓯ ꓣꓳ ꓐꓱ ꓶ ꓫꓬꓼ ꓪꓽ ꓠꓬꓲꓽ ꓟ ꓣꓴ ꓓꓴ ꓙꓳˍ ꓡꓳ꓿ ꓬꓲ ꓪꓴꓸ ꓕꓲ ꓫꓵꓽ ꓟ ꓠꓬ ꓣꓳ ꓢꓲ ꓒꓽ ꓬꓰ-ꓢꓴ ꓔꓯ ꓪ ꓔꓲ ꓐꓰ ꓣꓳ ꓣꓱꓽˍ ꓕꓯ ꓠꓴ ꓕꓲ ꓣꓳˍ ꓪ ꓔꓲ ꓥ꓾ ꓠꓴ ꓕꓲ ꓣꓳˍ ꓢꓲ ꓒꓽ ꓥ ꓐꓰ ꓣꓳ ꓣꓷꓠꓸ ꓕꓯ ꓥ ꓟꓲ ꓣꓳ ꓠꓬ ꓢꓲ ꓒꓽ ꓬꓰ-ꓢꓴ ꓔꓯ ꓢꓲ ꓛꓬ ꓕꓳ ꓶ ꓗꓪ ꓣꓳ ꓐ ꓙꓽˍ ꓟ ꓡꓰ ꓐꓰ ꓫꓬꓼ ꓪꓽ ꓙꓳ ꓢꓴ ꓕꓲ ꓟ ꓮꓸ ꓫꓵ ꓟꓲ ꓐ ꓡ ꓢꓲ ꓥ ꓑꓶꓸ ꓓꓴ ꓮꓸ ꓫꓵ ꓠꓲꓹ ꓫꓵˍ ꓟ ꓮꓸ ꓫꓵ ꓓꓰꓽˍ ꓟ ꓮꓸ ꓫꓵ ꓖꓶ ꓐ ꓡ ꓟ ꓪꓴ-ꓢ ꓐꓯ ꓢꓲ ꓠꓬꓲ ꓓꓵꓽ ꓙꓽ ꓗꓴꓸ ꓫꓵꓽ ꓕꓲ ꓫꓵꓽ ꓙꓳˍ ꓡꓳ꓿ ꓬꓲ ꓠꓬ ꓥꓪ ꓔꓲꓸ ꓥ ꓑꓶꓸ ꓓꓴ ꓮꓸ ꓫꓵ ꓥ ꓟꓲ ꓖꓶ ꓐ ꓡ ꓢꓴ ꓥ ꓡꓳ꓿ ꓥꓪ ꓓꓰꓽˍ ꓟ ꓔꓯ ꓑꓳꓸ ꓥꓪ ꓔꓯ ꓖꓶ ꓓꓴ ꓥ꓿ ꓥꓪ ꓕꓲ ꓫꓵꓽ ꓬꓰ ꓔꓯ ꓑꓳꓸ ꓬꓲ ꓥꓪ ꓔꓯ ꓬꓲꓻ ꓙ ꓓꓴ ꓥ꓿ ꓥꓪ ꓕꓲ ꓫꓵꓽ ꓬꓰ ꓔꓯ ꓑꓳꓸ ꓥꓪ ꓔꓯ ꓬꓲ ꓠꓬꓲ ꓙ ꓠ ꓔ ꓔꓳꓹ ꓙ ꓠ ꓔ ꓐꓰ ꓓꓵꓽ ꓙꓽ ꓢꓴ ꓙꓳˍ ꓡꓳ꓿ ꓪ ꓔꓲ ꓔꓯ ꓞꓳ ꓐꓳ ꓒ ꓒꓳ ꓫꓵ ꓙꓳ ꓒ ꓮꓸ ꓫꓵ ꓟꓲ ꓪꓽ ꓠꓬꓲ ꓢꓴ ꓕꓱ ꓡꓱ ꓐꓯ ꓢꓲ ꓠꓬꓲ ꓮꓸ ꓫꓵ ꓥ ꓟꓲ ꓪꓴ-ꓢ ꓔꓯ ꓗꓪ ꓓꓰꓽˍ ꓫꓵꓽ ꓕꓲ ꓫꓵꓽ ꓙꓳˍ ꓡꓳ꓿ ꓝꓮꓲ ꓕꓲ ꓫꓵꓽ ꓟ ꓠꓬ ꓣꓳ ꓪ ꓔꓲ ꓐꓰ ꓐꓯ ꓕꓯ ꓮꓸ ꓫꓵ ꓟꓲ ꓓꓰꓽˍ ꓟ ꓚꓱꓹ ꓟꓽ ꓥ ꓥ ꓐꓰ ꓪ ꓔꓲ ꓐꓯ ꓘꓶ ꓪ ꓔꓲ ꓠꓲ ꓡꓶꓽ ꓔꓯ ꓞꓳꓹ ꓟ ꓑ ꓫꓬꓼ ꓕꓲ ꓫꓵꓽ ꓙꓳˍ ꓡꓳ꓿ ꓪ ꓔꓲ ꓐꓰ ꓐꓯ ꓕꓯ ꓬꓲ ꓬꓲꓻ ꓘꓴˍ ꓟ ꓬꓲ ꓔꓯ ꓙꓳˍ ꓟ ꓒꓴ ꓫꓵ ꓬꓲ ꓔꓯ ꓙꓳˍ ꓟ ꓫꓬꓼ ꓪꓽ ꓔꓯ ꓠꓲꓹ ꓦꓯꓸ ꓟ ꓟꓽ ꓥ ꓥ ꓐꓰ ꓬꓲ ꓔꓯ ꓠꓲꓹ ꓠꓵˍ ꓟ ꓑꓶꓸ ꓓꓴ ꓙ ꓫꓱꓽˍ ꓟ ꓚꓲ ꓛꓬ ꓠꓲꓹ ꓟ ꓠꓯꓸ ꓘꓶꓽ ꓗꓪ ꓬꓲ ꓠꓱ ꓠꓲꓹ ꓔꓯ ꓔꓬ ꓖꓴ ꓖꓶˍ ꓟ ꓕꓱ ꓡꓱ ꓫꓵꓽ ꓠꓬꓲꓽ ꓫꓵꓽ ꓙꓳˍ ꓡꓳ꓿ ꓠꓬꓲꓸ ꓠꓬꓲ ꓠꓴ ꓥꓪ ꓤꓲ ꓗꓪ ꓬꓲ ꓪꓴꓸ ꓕꓲ ꓫꓵꓽ ꓟ ꓡꓰ ꓐꓰ ꓪ ꓔꓲ ꓔꓯ ꓒꓴ ꓫꓵ ꓙꓳ ꓢꓴ ꓕꓲ ꓣꓳ ꓙꓴꓽ ꓪ ꓙꓳ ꓢꓴ ꓕꓲ ꓣꓳ ꓥ ꓑꓶꓸ ꓓꓴ ꓮ ꓕꓯ ꓥ ꓟꓲ ꓓꓰꓽ ꓡꓰ ꓓꓰꓽ ꓔꓬ ꓡ꓿ ꓟꓽ ꓥ ꓠꓬ ꓢꓲ ꓒꓽ ꓬꓰ-ꓢꓴ ꓔꓯ ꓪ ꓔꓲ ꓕꓲ ꓣꓳˍ ꓡꓰ ꓐꓰ ꓚꓲ ꓛꓬ ꓠꓲꓹ ꓟ ꓠꓯꓸ ꓘꓶꓽ ꓗꓪ ꓗꓷ ꓔ ꓢꓲ ꓠꓬꓲ ꓮꓸ ꓫꓵ ꓗꓪ ꓥ ꓟꓲ ꓬꓲ ꓔꓯ ꓠꓽ ꓑ ꓕꓲ ꓔꓬ ꓖꓴ ꓖꓶˍ ꓡ꓿ ꓠꓴ ꓦꓲ ꓘꓶꓽ ꓗꓪ ꓞꓳ ꓫꓱꓽˍ ꓕꓯ ꓥ ꓟꓲ ꓟꓬꓱꓽ ꓬꓰ ꓗꓪ ꓥ ꓟꓲ ꓮ ꓡꓲ ꓫꓵꓽ ꓮ ꓡꓲ ꓤꓲ ꓗꓪ ꓥ ꓟꓲ ꓢꓲ ꓒꓽ ꓬꓰ-ꓢꓴ ꓔꓯ ꓠꓴ ꓔꓬ ꓖꓴ ꓖꓶˍ ꓠꓬ ꓬꓲ ꓠꓬ ꓔꓬ ꓡ ꓥꓳ꓿ ꓬꓲ ꓠꓬ ꓪ ꓔꓲ ꓣꓱꓽ ꓡ ꓥꓳ꓿ ꓖꓳ ꓡꓱ ꓠꓬ ꓠꓴ ꓤꓲ ꓠꓬ ꓐꓲ ꓜꓲꓼ ꓢꓲ ꓠꓬꓲ ꓬꓲ ꓶ ꓥꓳ ꓙꓱ ꓖꓶ ꓡ ꓥꓳ꓿ ꓢꓲ ꓒꓽ ꓬꓰ-ꓢꓴ ꓔꓯ ꓧꓶꓸ ꓕꓯ ꓧꓪ ꓬꓲ ꓔꓯ ꓔꓬ ꓖꓴ ꓧꓶꓸ ꓕꓯ ꓖꓶ ꓖꓳ ꓡꓱ ꓠꓬ ꓠꓴ ꓤꓲ ꓠꓬ ꓐꓲ ꓜꓲꓼ ꓡ ꓥꓳ ꓐꓯ ꓢꓲ ꓒꓽ ꓬꓰ-ꓢꓴ ꓐꓯ ꓔ ꓡꓳ꓿ ꓬꓲꓼ ꓤ ꓠꓬꓲ ꓤ ꓐꓳ ꓣꓳ ꓠꓲꓹ ꓟ ꓠꓯꓸ ꓘꓶꓽ ꓗꓪ ꓢꓲ ꓒꓽ ꓬꓰ-ꓢꓴ ꓔꓯ ꓪ ꓔꓲ ꓣꓱꓽ ꓝꓲ ꓡꓯ꓿ ꓣꓳ ꓠꓲꓹ ꓫꓵˍ ꓟ ꓡꓰ ꓓꓰꓽˍ ꓟ ꓣꓳ ꓒꓬꓱꓼ ꓠꓲꓹ ꓫꓵˍ ꓟ ꓡꓰ ꓢꓲ ꓒꓽ ꓬꓰ-ꓢꓴ ꓔꓯ ꓪ ꓔꓲ ꓬꓲꓼ ꓚꓬꓸ ꓟ ꓟꓽ ꓥ ꓥ ꓐꓰ ꓣꓳ ꓤꓲ ꓗꓪ ꓬꓲ ꓔꓯ ꓔꓬ ꓖꓴ ꓖꓶ ꓢꓲ ꓠꓬꓲ ꓣꓳ ꓣꓳ ꓐꓰ ꓞꓳ ꓙꓳ ꓐ ꓡ ꓠꓹ ꓟ ꓐꓱ ꓫꓬꓼ ꓕꓵꓼ ꓙꓲ ꓡꓯ ꓢ ꓟꓳ꓿ ꓙꓵˍ ꓟ ꓐꓯ ꓖꓴ ꓟꓽ ꓓꓳ꓿ ꓞꓳ ꓠꓹ ꓦꓳ ꓬꓲ ꓔꓯ ꓗꓳ ꓖꓶ ꓢꓲ ꓖꓳ ꓡ ꓗꓳ ꓕ ꓪ ꓚꓲ ꓕꓯ ꓢꓲ ꓗꓪ ꓕꓳ ꓘꓳ ꓐꓰ ꓕꓲ ꓪꓽ ꓬꓲ ꓔꓯ ꓢꓲ ꓗꓪ ꓳ ꓟ ꓠꓬꓲ ꓟ ꓗꓪ ꓦ ꓐꓰ ꓟꓳ ꓔꓬ ꓢꓲ ꓒ ꓫꓵ ꓔ ꓟ ꓑꓶꓸ ꓓꓴ ꓣꓳ ꓐꓴ ꓢꓯꓼ ꓔꓬ ꓔ ꓟꓶ ꓣꓳ ꓔꓯ ꓟ ꓙꓲ ꓪꓴ-ꓢ ꓬꓲ ꓐꓲ ꓠꓬꓲ ꓥꓳ꓿ ꓫꓸ ꓟꓳ ꓐꓲ ꓐꓯ ꓖꓴ ꓟ ꓓꓳ꓿ ꓫꓸ ꓟꓳ ꓔꓯ ꓕꓲ ꓒ ꓕꓲ ꓒ ꓪ ꓔꓲ ꓢꓶ ꓙ ꓟꓳ ꓙ ꓘꓶꓽ ꓓꓰ ꓠꓬꓲ ꓢꓲ-ꓢꓲ-ꓡꓲ-ꓬ ꓕꓲ ꓣꓳ ꓟꓴ ꓗꓪ ꓐꓰ ꓢꓶ ꓙ ꓟꓳ ꓙ ꓩꓴ ꓡ ꓥꓳ꓿ ꓚꓲ ꓛꓬ ꓛꓲ ꓥꓳ ꓡꓲ ꓟ ꓔꓯ ꓣꓳ ꓠꓹ ꓟ ꓕꓽ ꓙꓳ ꓐꓰ ꓔꓲ ꓒ ꓪ ꓔꓲ ꓡꓲ ꓣꓳ ꓢꓲ ꓡꓲ ꓡꓲ ꓢꓰ ꓗꓷ ꓔ ꓟ ꓕꓲ ꓔꓲ ꓫꓵꓽ ꓠꓽ ꓮꓲ-ꓙꓲ-ꓡꓴ ꓢꓴ ꓮꓽ ꓘꓶꓸ ꓙꓲ ꓗꓪ ꓔꓲ ꓒ ꓪ ꓔꓲ ꓡꓲ ꓣꓳ ꓡꓰ ꓒ-ꓡꓲ-ꓢꓷ ꓐꓰ ꓝꓲꓸ ꓫꓬ ꓢꓴ ꓔꓲ ꓥꓳ ꓗꓪ ꓐꓰ ꓙꓲ-ꓢꓴ ꓢꓲ ꓤ ꓐꓴ ꓔꓯ ꓪꓴ-ꓢ ꓐꓰ ꓙꓻ ꓡꓰ ꓘꓪ ꓟ ꓗꓪ ꓙꓽ ꓣꓳ ꓠꓲꓹ ꓟ ꓔꓱꓹ ꓟ ꓠꓲꓹ ꓟ ꓙꓳ ꓠꓹ ꓟ ꓢꓰ ꓗꓷ ꓔ ꓡꓳ꓿ ꓔꓲ ꓒ ꓪ ꓔꓲ ꓡꓰ ꓗꓷ ꓘꓹ ꓔ ꓟ ꓐꓰ ꓦ ꓡꓱ ꓚꓱꓹ ꓗꓪ ꓔꓱꓹ ꓡꓳ ꓐꓰ ꓫꓱꓸ ꓗꓷ ꓢꓴ ꓒ-ꓡꓲ-ꓢꓷ ꓬꓲ ꓪꓽ ꓘꓴ ꓘꓶꓽ ꓠꓬ ꓙꓽ ꓗ ꓔꓯ ꓛꓳ ꓫꓵꓽ ꓔꓬ ꓥ ꓟꓲ ꓫꓵꓸ ꓤ ꓠꓲꓹ ꓟ ꓙꓳ ꓖꓶˍ ꓟ ꓠꓴ ꓠꓲꓹ ꓥ ꓟꓲ ꓟꓽ ꓙꓳˍ ꓟ ꓥ ꓡꓳ꓿ ꓕꓱ ꓟ ꓗꓪ ꓐꓰ ꓝꓲꓸ ꓫꓬ ꓢꓴ ꓠꓬ ꓣꓱꓽ ꓛꓰ ꓐꓰ ꓠꓲꓹ ꓟ ꓔꓯ ꓒꓴ ꓔ ꓢꓲ ꓐꓯˍ ꓟ ꓠꓬ ꓪꓴ-ꓢ ꓳ ꓚꓲ ꓚꓳ ꓢꓴ ꓥꓪ ꓔꓯ ꓫꓵꓽ ꓤ ꓡꓰ ꓐꓰ ꓥ ꓡꓳ꓿ ꓡꓳ ꓬꓰˍ ꓟ ꓙꓰ ꓐꓰ ꓟꓬꓱ ꓓꓳꓽ ꓗꓪ ꓐꓰ ꓪꓴ-ꓢ ꓟꓲꓽ ꓕꓲ ꓗꓪ ꓑꓶꓸ ꓑꓶꓸ ꓡꓰ ꓔꓬ ꓟ ꓝꓲꓸ ꓫꓬ ꓢꓴ ꓢꓰꓼ ꓪꓽ ꓔꓯ ꓐꓰ ꓔ ꓡꓳ꓿ ꓬꓲ ꓠꓬ ꓚꓲ ꓛꓬ ꓠꓯꓸ ꓘꓴꓽ ꓗꓪ ꓚꓲ ꓛꓬ ꓓꓵ ꓚꓲ ꓛꓬ ꓑꓲ ꓞꓹ ꓢꓲ ꓟꓽ ꓔꓬ ꓬꓲ ꓬꓲꓼ ꓔ ꓟ ꓟꓽ ꓙꓲˍ ꓟ ꓐꓱ ꓶ ꓬꓲ ꓢꓰꓼ ꓕꓴˍ ꓡꓳ ꓐꓰ ꓐꓰ ꓔ ꓡꓳ꓿ ꓬꓲ ꓠꓬ ꓠꓱꓸ ꓐꓯꓼ ꓢꓴ ꓡꓰ ꓬꓲ ꓔꓯ ꓙꓳ ꓠ ꓔ ꓟ ꓬꓲ ꓙꓵꓽ ꓪ ꓗꓪ ꓐꓰ ꓗꓽ ꓕ ꓖꓶˍ ꓟ ꓬꓲ ꓔꓶ ꓔꓯ ꓒꓲꓹ ꓗꓷ ꓢꓴ ꓥ ꓡꓳ꓿ ꓬꓲ ꓔꓯ ꓐꓰ ꓔꓳꓹ ꓡ ꓟ ꓔꓯ ꓬꓲ ꓟꓽ ꓚ ꓚ ꓡꓳꓸ ꓙ ꓠꓬꓲ ꓙ ꓢꓴ ꓟꓽ ꓐ ꓢꓲ ꓫꓬ ꓦꓲ ꓗꓪ ꓓꓳ ꓡ ꓟ ꓥꓳ꓿ ꓪꓴꓸ ꓓꓴ ꓥꓶ ꓢꓲ ꓪꓴ-ꓢ ꓟꓲꓽ ꓕꓲ ꓗꓪ ꓦꓲ ꓞꓹ ꓢꓴ ꓥ ꓡꓳ꓿ ꓝꓮꓲ ꓔꓲ ꓒ ꓪ ꓔꓲ ꓡꓰ ꓚꓲ ꓛꓬ ꓟꓬꓱ ꓓꓳꓽ ꓔꓯ ꓫꓱꓸ ꓗꓷ ꓟ ꓗꓪ ꓐꓰ ꓚꓬꓴ ꓙ ꓟꓽ ꓟꓶˍ ꓟ ꓡꓰ ꓐꓰ ꓚꓲ ꓛꓬ ꓜꓴꓻ ꓔꓯ ꓑꓲ ꓞꓹ ꓢꓴ ꓥ ꓟꓲ ꓚꓬꓴ ꓙ ꓟꓽ ꓟꓶ꓿ ꓪꓴ-ꓢ ꓟꓲꓽ ꓕꓲ ꓚꓲ ꓛꓬ ꓟꓲꓽ ꓕꓲ ꓐꓰ ꓠꓱꓸ ꓐꓯꓼ ꓢꓴ ꓟꓲꓽ ꓕꓲ ꓗꓪ ꓚꓲ ꓛꓬ ꓠꓲꓹ ꓗꓪ ꓙꓳˍ ꓟ ꓔꓬ ꓟ ꓔꓯ ꓡꓰ ꓒꓴ ꓒꓴ ꓡꓯꓽ ꓡꓯ ꓟꓸ ꓖꓶˍ ꓟ ꓗꓪ ꓐꓰ ꓡꓰ ꓚꓬꓴ ꓙ ꓟꓶ ꓡ ꓥꓳ ꓐꓰ ꓐꓰ ꓔ ꓡꓳ꓿ ꓢꓲ ꓫꓬ ꓢꓴ ꓮꓳ-ꓗꓷ-ꓢ-ꓔꓲ ꓬꓲ ꓐꓯ ꓘꓶꓽ ꓗꓪ ꓐꓰ ꓔꓲ ꓒ ꓪ ꓔꓲ ꓡꓰ ꓒ-ꓡꓲ-ꓢꓲ ꓔꓯ ꓥꓶˍ ꓟ ꓐꓴ ꓓꓴ ꓬꓲ ꓠꓻ ꓓꓴ ꓔꓯ ꓑꓲ ꓞꓹ ꓔꓬ ꓟ ꓠꓻ ꓢꓴ ꓐꓰ ꓔꓯ ꓢꓲ ꓠꓬꓲ ꓝꓲ ꓫꓬ ꓢꓴ ꓔꓯ ꓠꓬ ꓠꓻ ꓫꓬꓻ ꓠꓹ ꓟ ꓐꓱ ꓶ ꓬꓲ ꓠꓻ ꓓꓴ ꓔꓯ ꓙꓽ ꓣꓳ ꓠꓲꓹ ꓟ ꓐꓰ ꓟꓸ ꓖꓶ ꓢꓴ ꓐꓰ ꓔꓯ ꓢꓲ ꓠꓬꓲ ꓬꓲ ꓠꓻ ꓓꓴ ꓔꓯ ꓟꓸ ꓖꓶ ꓠꓹ ꓟ ꓟꓽ ꓫꓸ ꓔꓴˍ ꓟ ꓕꓱ ꓝꓲ ꓫ ꓢꓴ ꓠꓬ ꓠꓻ ꓫꓬꓹ ꓓꓳ ꓡꓰ ꓢꓲ ꓔꓬ ꓦꓲ ꓗꓪ ꓡꓽ ꓙꓰˍ ꓟ ꓔꓯ ꓣꓳ ꓓꓳ ꓙ ꓟꓶ ꓓꓴ ꓟꓽ ꓙꓳ꓿ ꓙꓲ-ꓢꓴ ꓢꓲ ꓤ ꓐꓴ ꓔꓯ ꓝꓲ ꓫ ꓢꓴ ꓔꓯ ꓥꓳ ꓡꓰ ꓐꓰ ꓚꓲ ꓛꓬ ꓢꓰꓼ ꓐꓽ ꓟ ꓔꓯ ꓣꓳ ꓠꓹ ꓟ ꓕꓽ ꓙꓳ ꓐꓰ ꓢꓰꓼ ꓖꓶ ꓔ ꓡꓳ꓿ ꓚꓲ ꓛꓬ ꓥꓳ ꓡꓰ ꓟ ꓔꓯ ꓣꓳ ꓠꓹ ꓟ ꓕꓱ ꓛꓬ ꓥꓳ ꓡꓰ ꓟ ꓔꓯ ꓙꓲ ꓪꓽ ꓣꓳ ꓢꓲ ꓪꓴ-ꓢ ꓠꓲꓹ ꓗꓪ ꓡꓲ ꓛꓱ ꓢꓲ ꓠꓬꓲ ꓕꓱ ꓟ ꓔꓯ ꓣꓳ ꓠꓹ ꓟ ꓕꓽ ꓙꓳ ꓐꓰ ꓥ ꓡꓳ꓿ ꓔꓲ ꓒ ꓔꓲ ꓡꓲ ꓣꓳ ꓡꓰ ꓕꓱ ꓙ ꓣꓳ ꓟ ꓚꓱꓹ ꓠꓬ ꓠꓲꓹ ꓟ ꓘꓴ ꓗꓪ ꓫꓬꓹ ꓠꓹ ꓟ ꓐꓰ ꓪꓴ-ꓢ ꓗꓴꓷꓼ ꓛꓲ ꓓꓳ ꓠꓹ ꓟ ꓠꓬꓲ ꓟ ꓡꓱꓸ ꓔꓯ ꓒꓬꓱꓼ ꓡꓰ ꓝꓲ ꓡꓳ ꓐꓰ ꓐꓰ ꓢꓲ ꓠꓬꓲ ꓪꓴ-ꓢ ꓟꓴ ꓗꓪ ꓗꓴꓷꓼ ꓠꓬ ꓦꓶꓸ ꓟ ꓠꓲꓹ ꓟ ꓙꓳ ꓢꓴ ꓐꓱ ꓶ ꓟ ꓥ꓿ ꓙ ꓣꓳ ꓠꓲꓹ ꓙꓳ ꓢꓴ ꓐꓱ ꓶ ꓥ ꓡꓳ ꓐꓰ ꓢꓰꓼ ꓖꓴ ꓔ ꓡꓳ꓿ ꓕꓲ ꓒ ꓟꓴ ꓗꓴꓸ ꓒꓳ ꓙꓴ ꓔꓯ ꓥ ꓟꓲ ꓕꓲ ꓒ ꓙꓳ ꓤ ꓛꓳ ꓔ ꓗꓪ ꓐꓰ ꓢꓲ ꓙ ꓟꓳ ꓙ ꓩꓴ ꓡ ꓥꓳ꓿ ꓬꓲꓼ ꓤ ꓠꓬꓲ ꓤ ꓐꓴ ꓢꓲ ꓜꓲ ꓢꓲ ꓟꓲ ꓠꓬ ꓢ ꓪ ꓕꓱ ꓗꓪ ꓡꓳ꓾ ꓥꓴ ꓗꓪ ꓡꓳ꓾ ꓪꓽ ꓫꓱ ꓗꓪ ꓡꓳ꓾ ꓬꓲ ꓪꓽ ꓢꓪꓸ ꓕꓯ ꓟ ꓔꓯ ꓕꓲ ꓐꓱ ꓟ ꓐꓶꓽ ꓓꓰ ꓡꓯꓹ ꓓꓰ ꓠꓬꓹ ꓤ ꓠꓬꓹ ꓟꓬꓽ ꓟꓬꓽ ꓐ ꓙꓽ ꓘꓪ ꓡꓳ ꓐꓰ ꓐꓯ ꓟ ꓔꓯ ꓠꓴ ꓘꓳ ꓣꓴ ꓐ ꓡ ꓡ꓾ ꓠꓴ ꓙꓵꓻ ꓐ ꓡ ꓡ ꓥ ꓡꓳ꓿ ꓬꓲꓼ ꓤ ꓠꓬꓲ ꓤ ꓐꓴ ꓮꓽ ꓙꓵ ꓢꓴ ꓧꓪ ꓕꓱ ꓠꓽ ꓗꓪ ꓠꓬ ꓟꓬꓱꓽ ꓘꓳꓼ ꓐꓰ ꓢ ꓪ ꓕꓱ ꓟ ꓚꓱꓹ ꓗꓪ ꓕꓱ ꓟ ꓔꓯ ꓣꓳ ꓠ ꓠꓹ ꓓꓴ ꓬꓲꓼ ꓡꓯ꓿ ꓮꓽ ꓟꓲ ꓫꓵꓻ ꓟꓲ ꓗꓪ ꓬꓲ-ꓢꓷ-ꓡꓰ ꓗꓴꓷꓼ ꓗꓪ ꓐꓶꓽ ꓓꓰ ꓡꓯꓹ ꓓꓰ ꓐꓰ ꓢꓲ ꓜꓲ ꓡꓳ ꓟꓲ ꓔꓯ ꓧꓪ ꓟꓲ ꓠꓬꓲ ꓢꓴ ꓟꓸ ꓒ ꓓꓽ ꓐꓴ ꓡꓰ ꓕꓱ ꓟ ꓔꓯ ꓬꓲ ꓪꓽ ꓡꓳꓸ ꓟꓳˍ ꓡꓳ꓿ 715 ꓠꓬꓲ ꓕꓯ ꓬꓲ ꓪꓽ ꓕꓱ ꓡꓱ ꓐꓰ ꓐꓯ ꓓꓴ ꓡ ꓡꓳ꓿ ꓕꓱ ꓟ ꓠꓬ ꓮꓸ ꓫꓵ ꓥ ꓡ ꓐꓰ ꓐꓯ ꓕꓯ ꓕꓲ ꓐꓱ ꓟ ꓢꓲ ꓜꓲ ꓡꓳ ꓟꓲ ꓐꓴ ꓢ ꓪ ꓕꓱ ꓟ ꓠꓴꓽ ꓠꓴˍ ꓐꓰ ꓢ ꓪ ꓕꓱ ꓟ ꓔꓯ ꓕꓲ ꓐꓱ ꓟ ꓐꓶꓽ ꓓꓰ ꓡꓯꓹ ꓓꓰ ꓠꓬ ꓐ ꓙꓽ ꓘꓪ ꓡꓳ ꓐꓰ ꓬꓲ ꓪꓽ ꓐꓯ ꓑꓶ ꓗꓷꓳ꓿ ꓕꓲ ꓟꓵꓽ ꓡꓱꓸ ꓗꓪ ꓔꓬ ꓟ ꓟꓸ ꓒ ꓐꓴ ꓠꓯ ꓞꓲꓼ ꓫꓸ ꓒ ꓐꓴ ꓞꓳ ꓤ ꓮꓽ ꓙꓵ ꓠꓬ ꓓꓵꓽ ꓙꓽ ꓮ ꓡꓲ ꓢꓲ ꓠꓬꓲ ꓕꓱ ꓟ ꓔꓯ ꓙꓲ ꓙꓲ ꓐꓰ ꓘꓳ ꓣꓴ ꓐ ꓡ ꓢꓴ ꓙꓳˍ ꓡꓳ꓿ ꓬꓲ-ꓢꓷ-ꓡꓰ ꓟꓸ ꓒ ꓓꓽ ꓐꓴ ꓠꓬ ꓮ ꓡꓲ ꓐꓰ ꓕꓱ ꓟ ꓔꓯ ꓢꓲ ꓪ ꓡꓰˍ ꓐꓰ ꓐꓯ ꓕꓯ ꓐꓶꓽ ꓓꓰ ꓡꓯꓹ ꓓꓰ ꓕꓲ ꓐꓱ ꓟ ꓠꓬ ꓦ ꓓꓴꓽ ꓢꓲꓽ ꓜꓲ ꓗꓪ ꓙꓰ ꓢꓲ ꓠꓬꓲ ꓬꓲ ꓩꓴ ꓩꓴˍ ꓡꓳ꓿ ꓖꓳ ꓗꓪ ꓙꓰ ꓢꓲ ꓠꓬꓲ ꓬꓲ ꓩꓴ ꓩꓴ ꓢꓲ ꓬꓲ ꓤ ꓐꓰ ꓗꓸ ꓗꓪ ꓞꓲ ꓖꓳ ꓗꓪ ꓔꓬ ꓢꓲ ꓠꓬꓲ ꓜꓽ ꓧꓪ ꓜꓽ ꓡꓳ꓿ ꓖꓳ ꓡꓱ ꓠꓬꓲ ꓬꓲ-ꓢꓷ-ꓡꓰ ꓐꓶꓽ ꓓꓰ ꓡꓯꓹ ꓓꓰ ꓚꓱꓹ ꓔꓯ ꓧꓪ ꓟꓲ ꓠꓬꓲ ꓢꓴ ꓠꓬ ꓮꓽ ꓘꓶꓸ ꓜꓲꓻˍ ꓟ ꓬꓲ ꓢꓲꓽ ꓓꓱꓼˍ ꓟ ꓦ ꓓꓴꓽ ꓢꓲꓽ ꓜꓲ ꓠꓬꓲꓽ ꓜꓲ ꓐꓰ ꓬꓲ ꓢꓲꓽ ꓮꓽ ꓘꓶꓸ ꓟꓽ ꓓꓱꓼ ꓟ ꓜꓴ ꓡꓰ ꓔꓬ ꓟ ꓦ ꓓꓴꓽ ꓢꓲꓽ ꓜꓲ ꓠꓬꓲꓽ ꓜꓲ ꓔꓯ ꓕꓱ ꓡꓰ ꓗꓷ ꓔ ꓢꓲ ꓠꓬꓲ ꓐꓶꓽ ꓓꓰ ꓡꓯꓹ ꓓꓰ ꓐꓴ ꓔꓯ ꓖꓳ ꓗꓪ ꓙꓰ ꓝꓲˍ ꓡꓳ꓿ ꓬꓲ ꓪꓽ ꓠꓬ ꓬꓲ ꓫꓬꓼ ꓟꓽ ꓒꓴ ꓔ ꓟ ꓮꓸ ꓫꓵ ꓟꓴꓽ ꓖꓪꓼ ꓡꓰ ꓟꓽ ꓒꓴ ꓔ ꓟ ꓢꓸ ꓐꓳ ꓟꓯꓼ ꓗꓪ ꓐꓰ ꓜꓲꓻ ꓟ ꓦ ꓓꓵꓽ ꓢꓲꓽ ꓜꓲ ꓗꓪ ꓕꓲ ꓟ ꓟꓽ ꓜꓲꓻ ꓟ ꓦ ꓓꓵꓽ ꓢꓲꓽ ꓜꓲ ꓗꓪ ꓠꓬꓲꓽ ꓟ ꓕꓱ ꓡꓱ ꓐꓰ ꓛ ꓦꓲ ꓗꓷ ꓢꓲ ꓠꓬꓲ ꓬꓲ ꓪꓽ ꓕꓱ ꓡꓱ ꓐꓰ ꓡꓳꓸ ꓠꓬꓲ ꓔꓬ ꓡꓳ꓿ ꓖꓳ ꓡꓱ ꓠꓬꓲ ꓦ ꓓꓵꓽ ꓢꓲꓽ ꓜꓲ ꓗꓪ ꓐꓰ ꓓꓳ ꓡ ꓟ ꓟꓲ ꓠꓯ ꓞꓳ ꓤ ꓠꓸ ꓑꓳ ꓡꓰ ꓐ ꓙꓽ ꓟꓽ ꓓ ꓟ ꓬꓲ ꓫꓬꓼ ꓗꓪ ꓐꓰ ꓐꓲꓽ ꓓꓰ ꓡꓯꓹ ꓓꓰ ꓐꓴ ꓠꓬ ꓠ ꓠꓹ ꓗꓷ ꓢꓲ ꓠꓬꓲ ꓬꓲ ꓪꓽ ꓖꓳ ꓗꓪ ꓙꓰ ꓔꓬ ꓡꓳ ꓐꓯ ꓟ ꓔꓯ ꓡꓳꓸ ꓟꓳˍ ꓡꓳ꓿ ꓬꓲ ꓪꓽ ꓠꓬ ꓟꓬ ꓢꓶꓽ ꓗꓪ ꓐꓰ ꓟꓽ ꓥ ꓥ ꓐꓰ ꓬꓲ ꓫꓬꓼ ꓓꓳ ꓡ ꓗꓪ ꓙꓰ ꓢꓲ ꓠꓬꓲ ꓜꓲꓻˍ ꓟ ꓦ ꓓꓵꓽ ꓢꓲꓽ ꓜꓲ ꓗꓪ ꓙꓰ ꓔꓬ ꓡꓳ ꓐꓯ ꓟ ꓡꓳꓸ ꓟꓳˍ ꓡꓳ꓿ ꓕꓱ ꓟ ꓡꓰ ꓐꓰ ꓟꓽ ꓜꓲꓻ ꓟ ꓦ ꓓꓵꓽ ꓢꓲꓽ ꓜꓲ ꓥ ꓟꓲ ꓬꓲ ꓜꓴꓻ ꓡꓰ ꓔꓬ ꓕꓯ ꓬꓲ ꓫꓱ ꓙꓰ ꓔꓬ ꓕꓯ ꓥꓪ ꓠꓬ ꓫꓱ ꓔꓬ ꓡꓳ꓾ ꓥꓪ ꓠꓬ ꓬꓲꓻ ꓙꓬ ꓢꓲꓽˍ ꓡꓳ ꓐꓰ ꓘꓴꓻ ꓔꓬ ꓟ ꓡꓰ ꓐꓰ ꓔ ꓡꓳ ꓐꓰ ꓬꓲ ꓪꓽ ꓐꓯ ꓔ ꓡꓳ꓿ ꓕꓱ ꓡꓱ ꓐꓰ ꓦ ꓓꓵꓽ ꓢꓲꓽ ꓜꓲ ꓘꓴꓻ ꓫꓬꓼ ꓥꓴ ꓫꓬꓼ ꓔꓯ ꓠꓬ ꓞꓳ ꓤ ꓠꓸ ꓑꓳ ꓐꓰ ꓐ ꓙꓽ ꓟꓽ ꓓ꓿ ꓪꓽ ꓡꓽ ꓠꓬꓹ ꓐꓴ ꓝꓮꓲ ꓕꓲ ꓐꓱ ꓟ ꓐꓰꓽ ꓓꓰ ꓡꓯꓹ ꓓꓰ ꓐꓴ ꓡꓰ ꓐ ꓙꓽ ꓓ ꓡꓳ꓿ ꓕꓱ ꓟ ꓔꓯ ꓡꓳꓸ ꓠꓬꓲ ꓢꓲ ꓠꓬꓲ ꓢꓸ ꓖꓶ ꓠꓬ ꓢꓲ ꓜꓲ ꓡꓯꓹ ꓟꓲ ꓥ ꓟꓲ ꓬꓲ ꓪꓽ ꓢꓸ ꓕꓱˍ ꓟ ꓚꓱꓹ ꓔꓯ ꓞꓳ ꓤ ꓠ ꓠꓹ ꓐ ꓡ ꓥꓳ ꓐꓰ ꓐꓯ ꓢꓴˍ ꓟꓲ ꓙꓳˍ ꓡꓳ꓿ ꓬꓲꓼ ꓤ ꓠꓬꓲ ꓤ ꓐꓴ ꓢꓴ ꓢꓲ ꓜꓲ ꓢꓲ ꓟꓲ ꓥ ꓟꓲ ꓫꓸ ꓓ ꓡꓳ ꓐꓯ ꓟ ꓣꓳ ꓢꓷꓸˍ ꓡꓳ꓿ ꓖꓳ ꓡꓱ ꓐꓯ ꓥ ꓟꓲ ꓬꓲ ꓪꓽ ꓢꓸ ꓪ ꓕꓱ ꓗꓪ ꓡ ꓟꓽ ꓕꓱ ꓗꓪ ꓡ ꓐꓯ ꓟ ꓠꓬ ꓣꓳ ꓟꓽ ꓢꓷꓸ꓿ ꓖꓳ ꓡꓱ ꓐꓯ ꓥ ꓟꓲ ꓮ ꓟꓶ ꓠꓬ ꓬꓲ ꓪꓽ ꓟꓲ ꓢꓸ ꓪ ꓕꓱ ꓔꓬ ꓡꓳ꓿ ꓕꓲ ꓜꓲ ꓣꓳ ꓕꓲ ꓜꓲ ꓢꓸ ꓪ ꓕꓱ ꓔꓬ ꓡꓳ ꓐꓰ ꓐꓯ ꓟ ꓔꓯ ꓣꓳ ꓡꓳꓸ ꓟꓳ ꓢꓲ ꓠꓬꓲ ꓬꓲ ꓪꓽ ꓔꓯ ꓥ ꓟꓲ ꓫꓱꓸ ꓤ ꓢꓲ ꓠꓬꓲ ꓢꓲ ꓜꓲ ꓢꓲ ꓟꓲ ꓔꓯ ꓠꓲꓹ ꓠꓵ ꓗꓴꓸ ꓠꓹ ꓟ ꓬꓲꓻ ꓙꓬ ꓪꓽ ꓤ ꓧꓳꓽ ꓤ ꓢꓲ ꓠꓬꓲ ꓕꓱ ꓡꓱ ꓐꓰ ꓚꓲ ꓛꓬ ꓠꓱ ꓠꓲꓹ ꓡꓰ ꓢꓲ ꓜꓲ ꓢꓲ ꓟꓲ ꓔꓯ ꓠꓲꓹ ꓠꓵ ꓗꓴꓸ ꓠꓹ ꓟ ꓐꓱ ꓥ ꓟꓲ ꓣꓳ ꓫꓬꓼ ꓕꓱ ꓙꓰ ꓡꓯ꓿ ꓕꓱ ꓟ ꓔꓯ ꓠꓬ ꓪꓴ-ꓢ ꓠꓲꓹ ꓡꓶꓽ ꓟꓲ ꓙꓳˍ ꓡꓳ꓿ ꓖꓳ ꓡꓱ ꓠꓬꓲ ꓣꓳ ꓢꓲ ꓜꓲ ꓢꓲ ꓟꓲ ꓔꓯ ꓠꓲꓹ ꓠꓵ ꓢꓲ ꓠꓬꓲ ꓐ ꓡ ꓔ ꓑꓳꓸ ꓠꓬꓲ ꓡꓳꓸ ꓗꓪ ꓫꓵ ꓡꓯ꓿ ꓮꓽ ꓙꓵ ꓢꓴ ꓢ ꓟꓳ꓿ ꓕꓲ ꓑ ꓠꓯ ꓟꓴꓽ ꓖꓪ ꓡꓱ ꓫꓴ ꓒꓴ ꓖꓶˍ ꓟ ꓬꓲ ꓙꓲ ꓥ ꓡꓳ꓿ ꓥꓪ ꓠꓴ ꓮ ꓪꓰ ꓡꓲ ꓢꓴ ꓢꓰ ꓗꓪ ꓐꓰ ꓒꓴ ꓖꓶ ꓩꓴ ꓡ ꓟ ꓟꓴꓽ ꓖꓪ ꓡꓱ ꓫꓴ ꓔꓯ ꓠ ꓠꓹ ꓘꓳ ꓣꓴ ꓙꓰ ꓓꓴ ꓬꓲ ꓡꓯ꓿ ꓮꓽ ꓙꓵ ꓢꓴ ꓧꓪ ꓧꓪ ꓔꓬ꓿